ꓬꓲ-ꓢ-ꓬ 53 ꓕꓱ ꓗꓪ ꓕꓲ ꓕꓳ ꓤ ꓵ ꓠꓲ 53 ꓕꓱ 1 ꓝꓲꓸ ꓗꓪ ꓐꓰ 9 ꓝꓲꓸ ꓗꓪ ꓛꓲ ꓥꓪ ꓠꓴꓽ ꓐꓯ ꓟꓸ ꓖꓶˍ ꓟ ꓓꓳꓽ ꓔꓯ ꓮꓽ ꓟ ꓙꓵꓻˍ ꓡ꓿ ꓬꓲ ꓧꓪꓽ ꓧꓪꓽ ꓬꓲ ꓪꓽ ꓠꓬꓲˍ ꓟ ꓡꓯꓼ ꓒꓯꓹ ꓮꓽ ꓟ ꓔꓯ ꓟꓳꓸ ꓖꓶ ꓗꓷˍ ꓡ꓿ ꓬꓲ ꓠꓬ ꓬꓲꓻ ꓧꓪꓽ ꓧꓪꓽ ꓟꓲꓽ ꓙꓬ ꓗꓪ ꓡꓲꓸ ꓤ ꓡꓰ ꓐꓰ ꓪꓴꓽ ꓡ ꓡꓳ꓿ ꓟꓵꓽ ꓚꓱꓹ ꓗꓪ ꓑꓵ ꓓꓳ ꓡ ꓟ ꓬꓲ ꓢꓷꓸˍ ꓡꓰ ꓐꓰ ꓗꓹ ꓡꓳ꓿ ꓬꓲ ꓠꓬ ꓡꓳꓸ ꓐꓲꓽˍ ꓟ ꓐꓰ ꓖꓪ ꓜꓳꓽˍ ꓟ ꓒꓬꓱꓽ ꓟꓽ ꓶꓻ꓿ ꓬꓲ ꓒꓬꓱꓽ ꓟꓲ ꓟꓽ ꓜꓶ꓿ ꓞꓳ ꓤ ꓡꓰ ꓬꓲ ꓔꓯ ꓟꓴ ꓟꓽ ꓟꓵ ꓢꓲ ꓡꓳ ꓒꓬꓱꓳ꓿ ꓬꓲ ꓠꓬ ꓫꓸ ꓙꓵˍ ꓟ ꓐꓰ ꓠꓲꓹ ꓫꓸ ꓟꓬ ꓫꓸ ꓟ ꓜꓲꓽ ꓪ ꓢꓴ ꓥ ꓡꓳ꓿ ꓞꓳ ꓠꓬ ꓬꓲ ꓔꓯ ꓟꓴ ꓟꓽ ꓟꓵ ꓠꓬꓲ ꓡꓳꓸ ꓠꓲꓹ ꓟꓽ ꓫꓵ꓿ ꓣꓳꓽˍ ꓟꓲ ꓬꓲ ꓔꓯ ꓟꓽ ꓒꓵꓽ ꓟꓽ ꓚꓬ ꓬꓰ ꓗꓷꓳ꓿ ꓣꓳꓽ ꓫꓸ ꓙꓵ ꓓꓴ ꓬꓲ ꓟꓯꓻ ꓙ ꓗꓷ ꓢꓲ ꓣꓳꓽ ꓟꓶꓽ ꓙꓲˍ ꓟ ꓬꓲ ꓔꓯꓹ ꓙ ꓗꓷˍ ꓟꓲ ꓣꓳꓽ ꓠꓽ ꓬꓲ ꓔꓯ ꓪꓴ-ꓢ ꓡꓰ ꓓꓶꓽˍ ꓟ ꓥꓳ ꓐꓯ ꓗꓷꓳ꓿ ꓬꓲ ꓔꓯ ꓪꓴ-ꓢ ꓡꓰ ꓛꓬꓼ ꓒꓵꓽ ꓖꓶˍ ꓟ ꓥꓳ ꓐꓰ ꓓꓵꓽ ꓙ ꓗꓷꓳ꓿ ꓬꓲ ꓠꓽ ꓣꓳꓽ ꓛꓬ ꓖꓴ ꓑꓶꓸ ꓓꓴ ꓠꓻ ꓓꓴ ꓓꓴ ꓡꓰꓳ꓿ ꓣꓳꓽ ꓥꓳꓽ ꓖꓴ ꓪꓴꓸ ꓠꓬꓲ ꓫꓵꓽ ꓛꓵꓽ ꓡꓵꓹ ꓡꓰꓳ꓿ ꓬꓲ ꓡꓰ ꓣꓳꓽ ꓛꓬꓼ ꓒꓵꓽ ꓟꓯꓻ ꓙ ꓗꓷˍ ꓠꓬꓲ ꓣꓳꓽ ꓢꓲ ꓡꓲ ꓟ ꓟꓶ ꓡꓰꓳ꓿ ꓬꓲ ꓐꓴ ꓙꓲˍ ꓟ ꓗꓪ ꓐꓰ ꓣꓳꓽ ꓓꓻ ꓡꓰ ꓟꓶꓽꓳ꓿ ꓣꓳꓽ ꓮꓽ ꓙꓵ ꓢꓴ ꓠꓬ ꓮ ꓣꓳꓽˍ ꓡꓰ ꓐꓰ ꓪꓴꓻ ꓙꓰ ꓢꓲ ꓟꓲ ꓚꓱꓹ ꓟꓲ ꓗꓪ ꓧꓶꓸ ꓙꓰˍ ꓠꓬꓲ ꓬꓲꓻ ꓧꓪꓽ ꓧꓪꓽ ꓡꓰ ꓣꓳꓽ ꓮꓽ ꓙꓵ ꓢꓴ ꓟꓽ ꓙꓲ ꓟꓽ ꓜꓳꓽ ꓟ ꓠꓬ ꓬꓲ ꓕꓯꓽ ꓢꓲ ꓗꓪ ꓚꓰꓹ ꓗꓷꓳ꓿ ꓢꓴ ꓡꓰ ꓬꓲ ꓔꓯ ꓜꓲꓻ ꓢꓲ ꓘꓶꓻ ꓙꓵˍ ꓟꓲ ꓬꓲ ꓟꓷꓽ ꓠꓷꓹ ꓟꓽ ꓧꓽ꓿ ꓢꓰꓼ ꓖꓴ ꓗꓪ ꓢꓲ ꓙꓰˍ ꓟ ꓮ ꓣꓳ ꓤˍ ꓐꓰ ꓟꓵ ꓞꓶꓽ ꓔꓬ ꓕꓯ ꓟꓽ ꓟꓶˍ ꓟ ꓮ ꓣꓳˍ ꓡꓰ ꓐꓰ ꓟꓽ ꓪꓳꓹ ꓔꓬ ꓡꓳ꓿ ꓬꓲ ꓔꓯ ꓞꓳꓹ ꓢꓲ ꓐꓯ ꓟꓴ ꓘꓶꓽ ꓗꓷˍ ꓠꓬ ꓢꓰꓼ ꓖꓴ ꓗꓪ ꓢꓲ ꓓꓳ ꓙꓰˍ ꓟꓲ ꓬꓲ ꓢꓯꓼ ꓟꓬ ꓔꓯ ꓗꓹ ꓐꓽ ꓢꓴ ꓟꓽ ꓙꓳ꓿ ꓬꓲ ꓞꓲꓼ ꓤ ꓡꓯꓹ ꓤ ꓟꓽ ꓙꓳ ꓙꓳ ꓬꓲ ꓔꓯ ꓢꓰꓼ ꓗꓷˍ ꓟꓲ ꓬꓲ ꓔꓯ ꓙ ꓖꓴ ꓢꓴ ꓟꓽ ꓙꓳ꓿ ꓬꓲ ꓔꓯ ꓠꓬ ꓒꓳꓹ ꓔꓳˍ ꓟ ꓥꓪ ꓑ ꓫꓬꓼ ꓐꓱ ꓶ ꓢꓰꓼ ꓗꓷꓳ꓿ ꓬꓲ ꓠꓬ ꓛꓲˍ ꓟ ꓥꓴꓽˍ ꓟ ꓟꓽ ꓙꓳ꓿ ꓗꓶꓸˍ ꓟ ꓟꓲ ꓟꓽ ꓫꓸ ꓕꓱ ꓠꓬꓲ ꓖꓳ ꓡꓱ ꓥ ꓟꓲ ꓞꓳ ꓥꓶˍ ꓐꓰ ꓕꓲ ꓪꓺꓼ ꓢꓰꓼ ꓗꓷ ꓢꓲ ꓞꓳ ꓐꓳ ꓡꓱꓼ ꓜꓴ ꓗꓪ ꓔꓵꓸ ꓗꓷꓳ꓿ ꓠꓬꓲꓸ ꓟꓲ ꓫꓸ ꓟꓴˍ ꓟ ꓐꓯˍ ꓟ ꓢꓴ ꓟꓸ ꓒ ꓠꓲꓹ ꓥ ꓟꓲ ꓠꓬꓲꓽ ꓔꓱꓹ ꓬꓲ ꓓꓽ ꓟ ꓠꓬꓲꓽ ꓔꓱꓹ ꓗꓪ ꓐꓯ ꓡ ꓪ꓿ ꓪꓴ-ꓢ ꓔꓯ ꓫꓸ ꓟꓴ ꓬꓲꓼ ꓤ ꓠꓬꓲ ꓤ ꓐꓴ ꓗꓳ ꓡꓳ ꓗꓪ ꓥ ꓟꓲ ꓫꓸ ꓟꓴ ꓡꓯꓽ ꓘꓳˍ ꓟ ꓥ ꓪ꓿ ꓖꓳ ꓡꓱ ꓠꓬꓲ ꓕꓱ ꓑꓹ ꓠꓽ ꓠꓲ ꓮꓸ ꓫꓵ ꓥ ꓪ ꓐꓯ ꓕꓯ ꓠꓬ ꓬꓰ-ꓢꓴ ꓙꓲ-ꓢꓴ ꓪꓴ-ꓢ ꓫꓵꓻ ꓟꓽ ꓘꓴ ꓟꓳꓽ ꓟꓽ ꓘꓴ ꓢꓯꓼ ꓐꓽ ꓟꓽ ꓘꓴˍ ꓟ ꓪꓴ-ꓢ ꓥ ꓪ꓿ ꓪꓴ-ꓢ ꓥ ꓟꓲ ꓫꓵꓻ ꓗꓴꓸ ꓟꓳꓽ ꓗꓴˍ ꓟ ꓠꓻ ꓗꓴˍ ꓟ ꓛꓴꓽ ꓗꓰꓸ ꓡ ꓕꓽ ꓬꓲ ꓢꓶꓽ ꓓꓳ ꓗꓴˍ ꓟ ꓒꓬꓱꓼ ꓡ ꓠꓹ ꓟ ꓠꓬ ꓟ-ꓡꓲ ꓖꓳ ꓓꓱ ꓗꓪ ꓬꓴ-ꓓ ꓡ ꓞꓳ ꓟ ꓟ-ꓡꓲ ꓖꓳ ꓓꓱ ꓗꓪ ꓤ ꓦꓵ ꓠꓵ ꓦꓵ ꓚꓱꓹˍ ꓡꓰ ꓐꓰ ꓡ ꓢꓲ ꓠꓲ ꓟ-ꓡꓲ ꓖꓳ ꓓꓱ ꓗꓪ ꓶꓻ ꓡ꓿ ꓟ-ꓡꓲ ꓖꓳ ꓓꓱ ꓗꓪ ꓦꓵꓻ ꓡ ꓟ ꓕꓱ ꓟ ꓠꓽ ꓠꓲ ꓮꓸ ꓫꓵ ꓪꓴꓸ ꓠꓬꓲ ꓥ ꓡ꓿ ꓣꓳ ꓐꓱ ꓶ ꓠꓻ ꓜꓲꓽ ꓠꓹ ꓟ ꓡꓯꓼ ꓐꓳ ꓔꓶꓸ ꓓꓴ ꓗꓪ ꓢꓯꓼ ꓟꓬ ꓞꓷꓹ ꓠꓹ ꓟ ꓐꓱ ꓶ ꓟꓲꓽ ꓓꓽ ꓟ ꓕꓱ ꓡꓱ ꓬꓰ ꓡ ꓐꓷ꓿ ꓖꓳ ꓠꓬꓲ ꓫꓸ ꓟꓴˍ ꓟ ꓬꓲ ꓚꓰ ꓓꓽ ꓟ ꓐꓯ ꓥꓳ ꓐꓯ ꓠꓬ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓡ ꓟ ꓑꓶꓸ ꓓꓴ ꓣꓳ ꓕꓱ ꓟꓬ ꓫꓵꓽ ꓟ ꓪꓴ-ꓢ ꓔꓯ ꓙꓳ ꓒꓵꓽ ꓗꓴꓸ ꓡ ꓟ ꓐꓰ ꓢꓯꓼ ꓟꓬ ꓝꓸ ꓟꓶ ꓢꓴ ꓒꓬꓱꓼ ꓡ ꓟ ꓐꓰ ꓬꓲ ꓔꓯ ꓫꓸ ꓟꓳ ꓐꓯ ꓗꓴꓸ ꓡ ꓟ ꓐꓰ ꓮꓽ ꓐꓽ ꓐꓹ ꓐ ꓘꓴ ꓗꓴꓸ ꓡ ꓟ ꓐꓰ ꓙꓲ-ꓢꓴ ꓠꓬ ꓣꓳ ꓟꓯꓸ ꓡꓯꓸ ꓒ ꓡꓰ ꓐꓰ ꓣꓳ ꓔꓯ ꓕꓱ ꓡꓱ ꓐꓰ ꓛꓵꓼ ꓓꓯ ꓩꓴ ꓡ ꓟ ꓠꓬ ꓬꓰ-ꓢꓴ ꓣꓳ ꓐꓱ ꓶ ꓮ ꓠꓱ ꓬꓲ-ꓢ-ꓬ ꓡꓰ ꓟꓷꓽ ꓠꓷꓹ ꓝꓸ ꓔ ꓟ ꓗꓪ ꓐꓰ ꓕ ꓑꓳ ꓮ ꓣꓳ ꓤ ꓡꓰ ꓐꓰ ꓬꓲ ꓟꓷꓽ ꓠꓷꓹ ꓟꓽ ꓧꓽ ꓧꓽ ꓫꓸ ꓙꓵ ꓣꓳ ꓐꓱ ꓶ ꓠꓴ ꓐꓱ ꓶ ꓥꓪ ꓐꓱ ꓶ ꓫꓸ ꓙꓵ ꓜꓲꓼ ꓢꓲ ꓬꓳ-ꓦ 19 ꓕꓱ 30 ꓝꓲꓸ ꓗꓪ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓸ ꓕꓯ ꓮ ꓟꓶ ꓠꓬ ꓬꓰ ꓓꓳ ꓡꓰꓳ ꓐꓯ ꓢꓲ ꓠꓲ ꓣꓳ ꓐꓱ ꓶ ꓬꓰ ꓓꓳ ꓡꓰˍ ꓟ ꓥ ꓪ꓿ ꓖꓳ ꓡꓱ ꓥ ꓟ ꓑꓶꓸ ꓓꓴ ꓕꓲ ꓕꓲ ꓑꓹ ꓗꓪ ꓟꓲꓽ ꓙ ꓢꓴ ꓡꓯꓼ ꓫꓵ ꓟꓲꓽ ꓙ ꓢꓴ ꓗꓪ ꓪꓴꓸ ꓗꓪ ꓢꓯꓼ ꓕꓵꓼ ꓡ ꓟꓲꓽ ꓙ ꓢꓴ ꓐꓴ ꓡꓰ ꓣꓳ ꓔꓯ ꓑꓶꓸ ꓖꓶ ꓡ ꓕꓯ ꓥ ꓟꓲ ꓮ ꓡꓲ ꓓꓵꓽ ꓙꓽ ꓠ ꓔ ꓥꓪ ꓠꓴꓽ ꓔꓯ ꓢꓯꓼ ꓟꓬ ꓬꓲ ꓛꓲ ꓢꓯꓼ ꓟꓬ ꓑ ꓙ ꓢꓴ꓾ ꓥꓪ ꓠꓴꓽ ꓔꓯ ꓠꓵꓻ ꓠꓲꓹ ꓐꓳ ꓞꓹ ꓢꓴ ꓢꓲ ꓒꓽ ꓠꓴ ꓔꓯ ꓫꓸ ꓟꓳ꓾ ꓫꓸ ꓟꓴˍ ꓟ ꓐꓰ ꓬꓲ ꓔꓯ ꓠꓲꓹ ꓠꓵˍ ꓟ ꓠꓲꓹ ꓟ ꓕꓱ ꓟ ꓗꓪ ꓐꓰ ꓢꓲ ꓒꓽ ꓘꓶꓽ ꓫꓵꓽ ꓔꓯ ꓣꓳ ꓤ ꓠꓹ ꓟ ꓬꓰ ꓡꓯ꓿ ꓖꓳ ꓡꓱ ꓥ ꓟꓲ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓬꓲ ꓜꓲ ꓐꓰ ꓓꓵꓽ ꓙꓽ ꓢꓲ ꓠꓲ ꓒꓵꓽ ꓒꓵꓽˍ ꓡꓰ ꓚꓵ ꓚꓵ ꓫꓸ ꓟꓴˍ ꓟ ꓠꓲꓹ ꓟ ꓚꓰ ꓗꓪ ꓐꓰ ꓢꓲ ꓒꓽ ꓔꓯ ꓓꓵꓽ ꓙꓽ ꓢꓲ ꓠꓲꓹ ꓠꓵ ꓢꓲ ꓣꓳ ꓤ ꓪ ꓡꓰ ꓝꓲ ꓐꓰ ꓢꓯꓸ ꓖꓶ ꓠꓲꓹ ꓫꓵˍ ꓡꓳ꓿ ꓚꓲ ꓛꓬ ꓪꓴ-ꓢ ꓠꓲꓹ ꓡꓶꓽ ꓟꓽ ꓧꓳꓽˍ ꓟ ꓬꓲ ꓔꓱꓹ ꓬꓲ ꓔꓱꓹ ꓮꓽ ꓟꓬꓹ ꓫꓵꓽ ꓙꓳˍ ꓥ꓿ ꓠꓲꓹ ꓟ ꓠꓯꓸꓼ ꓗꓪ ꓢꓯꓼ ꓡꓯꓼ ꓟꓶ ꓢꓯꓼ ꓡꓯꓼ ꓠꓲꓹ ꓢꓲꓽ ꓠꓲꓹ ꓢꓰ ꓠꓲ ꓛꓳꓽ ꓒꓯꓹ ꓖꓳ ꓟ ꓔꓯ ꓕꓲ ꓕꓶꓻ ꓔꓲ ꓚꓳꓽ ꓓꓴ ꓥ ꓓꓵꓽ ꓙˍ ꓟꓲ ꓠꓴ ꓟꓽ ꓕꓱ ꓑꓲ ꓕꓽ ꓠꓲꓹ ꓟ ꓠꓯꓸꓼ ꓗꓪ ꓪꓴ-ꓢ ꓔꓯ ꓬꓲ ꓕꓽ ꓓꓻꓳ ꓡꓯ꓿ ꓖꓳ ꓡꓱ ꓥ ꓟꓲ ꓚꓵ ꓚꓵ ꓔꓲ ꓚꓳꓽ ꓗꓷ ꓥꓳ ꓐꓯ ꓠꓯꓼ ꓠꓲ ꓛꓳꓽ ꓒꓯꓹ ꓣꓳ ꓟ ꓔꓯ ꓖꓰ ꓢꓲ ꓬꓲ ꓠꓽ ꓔ꓿ ꓖꓳ ꓡꓱ ꓠꓬꓲ ꓮꓽ ꓟ ꓛꓬ ꓖꓴ ꓮꓽ ꓟ ꓪꓴ-ꓢ ꓟꓲꓽ ꓙꓬ ꓗꓪ ꓣꓳ ꓠꓬ ꓙꓵꓻ ꓫꓬ ꓓꓰ ꓡꓰ ꓢꓴ ꓠꓽ ꓟꓽ ꓙꓳ꓿ ꓖꓳ ꓡꓱ ꓥ ꓟꓲ ꓠꓲꓹ ꓟ ꓠꓯꓸꓼ ꓗꓪ ꓐꓰ ꓢꓲ ꓒꓽ ꓔꓯ ꓛꓬꓻ ꓣꓱꓽ ꓥꓳꓽ ꓣꓱꓽ ꓢꓲ ꓠꓲꓹ ꓡꓯꓼ ꓫꓵ ꓟꓲꓽ ꓙ ꓢꓴ ꓡꓰ ꓣꓳ ꓔꓯ ꓑꓶ ꓖꓶ ꓡ ꓕꓽ ꓣꓳ ꓤ ꓪꓽ ꓡꓰ ꓝꓲ ꓡꓯ ꓐꓯ ꓠꓴ ꓟ ꓕꓲ ꓗꓪ ꓙꓳ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓙꓽ ꓗꓳ ꓢꓴ ꓫꓱꓸ ꓤ ꓠꓵ ꓠꓲꓹ ꓐꓳ ꓞꓹ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓠꓬ ꓠꓴ ꓖꓳ ꓓꓱ ꓥꓪ ꓠꓴꓽ ꓐꓱ ꓶ ꓠꓻ ꓜꓲꓽ ꓗꓷ ꓟ ꓛꓳꓽ ꓠꓽ ꓦꓴ ꓦꓴ ꓗꓷ ꓟ ꓧꓳ ꓝꓲ ꓕꓯ ꓗꓷ ꓟ ꓓꓶꓽ ꓠꓲꓹ ꓔꓲꓸ ꓠꓲ ꓟꓶꓽ ꓶꓻ ꓔꓲꓸ ꓧꓳꓽ ꓠꓲ ꓫꓸ ꓟꓳ ꓫꓸ ꓚꓬ ꓫꓸ ꓔꓳ ꓫꓸ ꓒꓯꓼ ꓬꓰ ꓖꓶˍ ꓟ ꓔꓯ ꓚꓵꓸ ꓟꓶ ꓠꓹ ꓟ ꓑ ꓑ ꓕꓱ ꓟ ꓠꓬ ꓥꓪ ꓠꓴꓽ ꓐꓱ ꓶ ꓥꓳ ꓐꓰ ꓓꓵꓽ ꓙꓽ ꓢꓲ ꓣꓳ ꓤ ꓐ ꓡ ꓝꓲ꓿ ꓟꓲꓽ ꓙ ꓢꓴ ꓡꓰ ꓡꓴ ꓗꓶꓸ ꓕꓱ ꓟ ꓥꓪ ꓠꓴꓽ ꓔꓯ ꓑꓶ ꓖꓶ ꓡ ꓕꓯ ꓢꓲ ꓒꓽ ꓬꓰ-ꓢꓴ ꓠꓬ ꓥꓪ ꓠꓴꓽ ꓐꓱ ꓶ ꓖꓳ ꓡ ꓖꓳ ꓕꓽ ꓪꓽ ꓚꓲ ꓗꓪ ꓫꓸ ꓙꓵ ꓜꓲꓽ ꓡꓳꓹ ꓬꓲ ꓢꓲ ꓠꓲ ꓬꓲ ꓟꓶꓽ ꓗꓪ ꓠꓬ ꓫꓵꓽ ꓧꓳꓹ ꓗꓷ ꓪ꓾ ꓢꓯꓼ ꓟꓬ ꓞꓷꓹ ꓗꓷ ꓪ꓾ ꓕꓱ ꓟ ꓠꓬ ꓥꓪ ꓠꓴꓽ ꓐꓱ ꓶ ꓥꓳ ꓐꓰ ꓓꓵꓽ ꓙꓽ ꓢꓲ ꓠꓲ ꓣꓳ ꓤ ꓣꓳ ꓓꓳ ꓐ ꓡ ꓝꓲ꓿ ꓟꓲꓽ ꓙ ꓢꓴ ꓡꓰ ꓑꓶ ꓖꓶ ꓡ ꓥ ꓟꓲ ꓢꓲ ꓒꓽ ꓠꓴ ꓡꓯꓼ ꓒꓯꓹ ꓡꓰ ꓑꓶ ꓖꓶˍ ꓟ ꓡꓰ ꓐꓰ ꓥꓪ ꓠꓴꓽ ꓕꓲ ꓣꓳ ꓡꓰ ꓕꓱ ꓔꓯ ꓶꓼ ꓥꓳ ꓙꓱ ꓖꓶ ꓢꓲ ꓶꓼ ꓙꓳ ꓫꓱꓹ ꓙꓳ ꓝꓲ ꓡꓯ꓿ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓥꓪ ꓠꓴꓽ ꓠꓬ ꓢꓲ ꓒꓽ ꓶꓼ ꓥ꓾ ꓪꓴ-ꓢ ꓔꓯ ꓟ ꓥ꓾ ꓟꓲ ꓠꓯ ꓡ ꓞꓳ ꓡꓰ ꓐꓰ ꓟꓽ ꓗꓹ꓿ ꓬꓰ-ꓢꓴ ꓬꓲ ꓫꓵꓽ ꓚꓰꓼ ꓢꓴ ꓪꓴ-ꓢ ꓡꓰ ꓫꓵꓽ ꓗꓪ ꓐꓰ ꓧꓪꓽ ꓗꓪ ꓐꓰ ꓪꓴ ꓔ ꓢꓴ ꓥ ꓐꓯ ꓢꓲ ꓠꓲ ꓘꓴ ꓔ ꓟ ꓚꓱꓹ ꓗꓪ ꓘꓴ ꓒꓵꓽ ꓒꓵꓽ ꓡꓰ ꓚ ꓖꓰ ꓐ ꓡ ꓝꓲ꓿ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿